ꓢꓲ ꓒꓽ ꓠꓯꓸꓼ ꓗꓪ ꓮꓽ ꓙꓵ ꓢꓴ ꓔꓯ ꓧꓪꓸ ꓧꓪ ꓐꓰ ꓡꓯꓼ ꓒꓯꓹ ꓝꓸ ꓩꓴ ꓡ ꓥꓳ꓿ ꓠꓲꓹ ꓠꓯꓸ ꓟ ꓬꓲꓼ ꓤ ꓠꓬꓲ ꓤ ꓐꓴꓳ꓾ ꓢ ꓠꓯ ꓠꓬ 33 ꓠꓽ ꓟ ꓢꓲ ꓒꓽ ꓦꓬꓼ ꓠꓬꓲ ꓠꓯꓸ ꓘꓳꓽ ꓗꓪ ꓣꓳ ꓞꓲ ꓡꓳ꓿ ꓢꓲ ꓒꓽ ꓬꓰ-ꓢꓴ ꓠꓬ ꓬꓲ ꓝꓲ ꓓꓴ ꓐꓴ ꓔꓯ ꓙꓳ ꓗꓽ ꓖꓶˍ ꓟ꓾ ꓬꓲ ꓝꓲ ꓓꓴ ꓐꓴ ꓣꓱꓽ ꓢꓴ ꓠꓬ ꓮ ꓡꓲ ꓫꓵꓽ ꓔꓳꓹ ꓜꓳꓽˍ ꓟ ꓬꓲ ꓠꓬ ꓟꓽ ꓞꓲ ꓟꓽ ꓡꓯꓼ ꓡꓰ ꓙꓳ ꓗꓽ ꓖꓶˍ ꓡꓳ꓿ ꓣꓳ ꓡꓴꓽ ꓘꓹ ꓕꓳ ꓶ 21 ꓕꓱ 5 ꓝꓲ 19 ꓝꓲꓸ ꓗꓪ ꓞꓲ ꓣꓳ ꓐ ꓙꓽˍ ꓟ ꓥ ꓡꓳ꓿ ꓣꓳ ꓟꓸ ꓟꓲ ꓕꓳ ꓔꓯ ꓣꓳ ꓡꓳꓸ ꓠꓬꓲˍ ꓕꓯ ꓕꓱ ꓡꓱ ꓐꓳ ꓔ ꓡꓳ꓿ ꓛꓳꓽ ꓒꓯꓹ ꓪꓴ ꓕꓲ ꓐꓱ ꓠꓬ ꓢꓲꓽ ꓛꓬ ꓦꓲ ꓗꓪ ꓖꓳ ꓗꓪ ꓮꓽ ꓘꓶꓸ ꓐꓲˍ ꓟ ꓮꓸ ꓞꓲ ꓐꓰ ꓪꓴ-ꓢ ꓔꓯ ꓔꓲ ꓖꓶ ꓡ ꓟ ꓖꓴꓽ ꓜꓴꓽ ꓐꓰ ꓐꓲ ꓫꓱꓽ ꓔꓯ ꓟꓳꓻ ꓢꓲ ꓢꓸ ꓕꓱ ꓡꓯꓽ ꓘꓳ ꓔꓬ ꓕꓯ ꓬꓰ-ꓢꓴ ꓡꓰ ꓠꓴ ꓪꓽ ꓡꓳꓸ ꓟꓳˍ ꓟ ꓕꓱ ꓕꓲ ꓟ ꓕꓯꓽ ꓢꓲ ꓕꓲ ꓟ ꓜꓶꓻ ꓔ ꓟ ꓮꓸ ꓞꓲ ꓠꓬ ꓟꓽ ꓥ ꓦ ꓗꓷ ꓟꓽ ꓙꓳ ꓗꓷ ꓡꓰˍ ꓟ ꓦꓬꓼ ꓠꓬꓲ ꓞꓲ ꓡ ꓥꓳ꓿ ꓖꓳ ꓡꓱ ꓠꓬ ꓬꓲ ꓪꓽ ꓔꓯ ꓠ ꓠꓬꓲ ꓢꓲ ꓬꓰ-ꓢꓴ ꓡꓰ ꓢꓴ ꓡꓰ ꓠꓴ ꓪꓽ ꓔꓯ ꓟꓽ ꓧꓳꓽ ꓪꓴꓸ ꓙꓰ ꓠꓹ ꓟ ꓤ ꓟꓳ ꓮ ꓡꓲꓳ ꓐꓯ ꓠꓬ ꓢꓸ ꓖꓶ ꓠꓽ ꓡ ꓞꓳ ꓮꓽ ꓟꓬꓹ ꓥꓪ ꓟꓬꓱ ꓟꓯꓻ ꓢꓲ ꓥꓪ ꓠꓬ ꓜꓲ ꓢꓴ ꓥ ꓡꓳ ꓐꓰ ꓐꓯ ꓡ ꓥꓳ꓿ ꓝꓮꓲ ꓠꓬ ꓦꓬꓼ ꓠꓬꓲ ꓞꓲ ꓡꓳ ꓐꓰ ꓐꓯ ꓡ ꓥꓳ꓿ ꓠꓴ ꓪꓽ ꓠꓬ ꓬꓲ ꓪꓽ ꓔꓯ ꓕꓽ ꓛꓳ꓿ ꓫꓵꓼ ꓡꓯꓽ ꓘꓳˍ ꓟ ꓐꓰ ꓢꓴˍ ꓟ ꓓꓳꓽ ꓫꓱꓽ ꓬꓲ ꓫꓱꓽ ꓬꓲ ꓙꓰ ꓠꓴ ꓪꓽ ꓐ ꓙꓽˍ ꓕꓯ ꓕꓽ ꓙꓳ꓿ ꓮ ꓡꓲꓳ ꓐꓯ ꓠꓬ ꓕꓱ ꓟꓬ ꓙꓰꓽ ꓠꓽ ꓧꓶꓸ ꓕꓯ ꓡꓰ ꓒꓬꓱꓼ ꓡ ꓠ ꓗꓹ ꓡꓳ꓿ ꓖꓳ ꓡꓱ ꓥ ꓟꓲ ꓡꓳ ꓬꓰ ꓝꓲꓸ ꓠꓬ ꓞꓼ ꓐꓰ ꓟꓽ ꓞꓲ ꓡ ꓫꓵ꓿ ꓥꓪ ꓟꓬꓱ ꓪꓴꓸ ꓠꓬꓲ ꓮꓽ ꓙꓵ ꓢꓴ ꓠꓴ ꓪꓽ ꓔꓯ ꓠꓲꓹ ꓜꓳ ꓡ ꓥꓳ꓿ ꓖꓳ ꓡꓱ ꓥ ꓟꓲ ꓠꓴ ꓪꓽ ꓪꓴꓸ ꓛꓱꓹ ꓕꓲ ꓚ ꓟꓲ ꓟꓽ ꓒꓲꓼ ꓬꓰ꓿ ꓠꓴ ꓪꓽ ꓜꓲꓽ ꓘꓴˍ ꓠꓬ ꓠꓴ ꓪꓽ ꓚꓬꓴ ꓟꓶˍ ꓥꓳ꓿ ꓢꓲ ꓒꓽ ꓬꓰ-ꓢꓴ ꓠꓬ ꓬꓲ ꓝꓲ ꓓꓴ ꓐꓴ ꓔꓯ ꓕꓱ ꓡꓰ ꓐꓯ ꓖꓶˍ ꓡꓳ꓿ ꓬꓲ ꓗꓸ ꓠꓯꓸ ꓖꓼ ꓢꓴ ꓠꓬ ꓢꓸ ꓙꓱ ꓟꓳꓼ ꓙꓱˍ ꓥꓳ꓿ ꓝꓮꓲ ꓟꓽ ꓔꓱꓹ ꓟ ꓥꓶˍ ꓟ ꓟꓷꓽ ꓠꓷꓹ ꓝꓸ ꓢꓴ ꓡꓰ ꓧꓳꓽ ꓪꓴꓸ ꓟꓳꓻ ꓙꓰ ꓗꓪ ꓟ ꓔꓯ ꓬꓲ ꓠꓬ ꓙꓽ ꓟꓳ ꓘꓶꓽ ꓖꓶ ꓔ ꓡꓳ꓿ ꓖꓳ ꓡꓱ ꓐꓯ ꓥ ꓟꓲ ꓜꓲꓽ ꓘꓴ ꓢꓴ ꓠꓬ ꓚꓬꓴ ꓟꓶˍ ꓡꓳ ꓐꓰ ꓐꓯ ꓔ ꓡꓳ꓿ ꓬꓲꓼ ꓤ ꓠꓬꓲ ꓤ ꓐꓴꓳ꓾ ꓣꓳ ꓮꓽ ꓒꓳ ꓫꓵꓽ ꓥꓳꓽ ꓐꓯ ꓠꓬ ꓑ-ꓢꓲ-ꓐꓲ-ꓣꓷ ꓐꓰ ꓐꓯ ꓟ ꓕꓲ ꓫꓵꓽ ꓫꓵꓽ ꓟ ꓔꓯ ꓬꓲ ꓟꓶꓽ ꓗꓪ ꓞꓲ ꓬꓰˍ ꓟ ꓢꓸ ꓢꓸ ꓡꓰ ꓐꓰ ꓟꓽ ꓡꓳ ꓗꓷ ꓟꓽ ꓒꓰꓹ ꓗꓷ ꓟ ꓔꓯ ꓐꓯˍ ꓡꓳ꓿ ꓖꓳ ꓡꓱ ꓠꓬꓲ ꓣꓳ ꓮꓸ ꓫꓵ ꓬꓰˍ ꓥ ꓟꓲ ꓣꓳ ꓕꓱ ꓡꓰ ꓐꓰ ꓡꓳꓸ ꓠꓬꓲˍ ꓕꓯ ꓒ ꓪꓴꓸ ꓬꓰˍ ꓟ ꓠꓬ ꓮꓽ ꓗꓶꓸ ꓢ ꓟ ꓔꓯ ꓣꓳ ꓡꓳꓸ ꓟꓳˍ ꓡꓳ꓿ ꓮꓸ ꓫꓵ ꓥ ꓟꓲ ꓬꓲ ꓪꓴꓸ ꓬꓰˍ ꓠꓬ ꓞꓼ ꓐꓰ ꓬꓰˍ ꓕꓯ ꓢ ꓡꓳ꓿ ꓖꓳ ꓡꓱ ꓐꓯ ꓥ ꓟꓲ ꓖꓳ ꓡꓱ ꓙꓰ ꓖꓳ ꓡꓱ ꓢ ꓡ ꓡꓳ꓿ ꓖꓳ ꓡꓱ ꓙꓰ ꓖꓳ ꓡꓱ ꓫꓬꓼ ꓒꓯꓼ ꓡ ꓡꓳ꓿ ꓪꓴꓽ ꓧꓶ ꓡ ꓡꓳ꓿ ꓖꓳ ꓟ ꓑꓶꓸ ꓓꓴ ꓡ ꓞꓳ ꓮꓽ ꓟꓬꓹ ꓠꓬ ꓬꓲ ꓟꓶꓽ ꓗꓪ ꓞꓲ ꓟꓽ ꓞꓲ ꓬꓰ ꓡꓯꓼ ꓫꓴ ꓪ ꓡꓰ ꓗꓪ ꓞꓲ ꓞꓲ ꓟꓽ ꓘꓳ ꓫꓵꓽ ꓮꓽ ꓟꓬꓹ ꓙꓳˍ ꓡꓳ꓿ ꓬꓲ ꓟꓶꓽ ꓗꓪ ꓞꓲ ꓞꓲ ꓬꓰˍ ꓟ ꓡꓯꓼ ꓫꓴ ꓪ ꓡꓰ ꓟ ꓦꓬꓼ ꓠꓬꓲ ꓗꓪ ꓞꓲ ꓬꓰ ꓢꓴ ꓠꓬ ꓜ ꓫꓱꓽˍ ꓟ ꓜ ꓗꓴ ꓗꓪ ꓗꓳꓹ ꓗꓳꓹ ꓡꓰ ꓫꓬꓼ ꓜꓴ ꓪꓽ ꓠꓬꓲ ꓠꓬꓲ ꓡꓰ ꓙꓲ-ꓢꓴ ꓢꓲ ꓡꓰ ꓞꓲ ꓬꓰˍ ꓟ ꓔꓯ ꓣꓳ ꓡꓳꓸ ꓟꓳˍ ꓡꓳ꓿ ꓖꓳ ꓡꓱ ꓠꓬꓲ ꓣꓳ ꓮꓸ ꓫꓵ ꓔꓯ ꓡꓳꓸ ꓠꓬꓲˍ ꓥ ꓟꓲ ꓗꓳꓹˍ ꓟ ꓠꓬ ꓩꓴˍ ꓟ ꓠꓬ ꓬꓲ ꓒꓵꓽ ꓙꓳˍ ꓡꓳ ꓐꓯˍ ꓟ ꓣꓳ ꓟꓳˍ ꓡꓳ꓿ ꓮꓸ ꓫꓵ ꓥ ꓟꓲ ꓬꓲ ꓒꓵꓽ ꓙˍ ꓟ ꓠꓬ ꓗꓳꓹˍ ꓟ ꓩꓴˍ ꓟ ꓬꓲ ꓘꓳꓽ ꓠꓯꓸ ꓗꓪ ꓡꓰ ꓓꓵˍ ꓡꓳ꓿ ꓔꓯ ꓥꓳꓽ ꓐꓯ ꓠꓬ ꓫꓵꓻ ꓔꓯ ꓤ ꓡꓳꓸ ꓠꓬꓲˍ ꓕꓯ ꓬꓲ ꓠꓬ ꓮꓽ ꓘꓶꓸ ꓗꓳꓹˍ ꓟ 57 ꓚꓱ ꓘꓳꓽ ꓠꓯꓸ ꓘꓴꓽ ꓗꓪ ꓡꓰ ꓬꓲ ꓠꓬ ꓓꓻˍ ꓡꓳ꓿ ꓕꓱ ꓟ ꓡꓰ ꓐꓰ ꓑꓳꓼ ꓔꓯ ꓡꓳꓸ ꓠꓬꓲˍ ꓥ ꓟꓲ ꓧꓳꓽ ꓚꓱ ꓧꓸˍ ꓟ ꓑꓳꓼ 50 ꓩꓴˍ ꓟ ꓘꓳꓽ ꓠꓯꓸ ꓘꓴꓽ ꓗꓪ ꓡꓰ ꓑꓳꓼ ꓠꓬ ꓬꓲ ꓒꓵꓽ ꓙꓳˍ ꓟ ꓐꓲꓻˍ ꓟ ꓠꓬ ꓖꓳ ꓗꓪ ꓢꓲ ꓡꓰ ꓓꓻˍ ꓡꓳ꓿ ꓕꓱ ꓟ ꓡꓰ ꓐꓰ ꓣꓳ ꓓꓯ-ꓟꓯ ꓐꓰ ꓐꓯˍ ꓟ 50 ꓐꓲ ꓐꓲ ꓖꓳ ꓟ ꓔꓯ ꓥ ꓟꓲ ꓣꓳ ꓡꓳꓸ ꓠꓬꓲˍ ꓕꓯ ꓮꓽ ꓘꓶꓸ ꓩꓴˍ ꓟ ꓗꓪ ꓡꓰ ꓓꓻ ꓐꓷ ꓐꓯˍ ꓟ ꓣꓳ ꓡꓳꓸ ꓟꓳˍ ꓡꓳ꓿ ꓖꓳ ꓟ ꓔꓯ ꓧꓪ ꓠꓹ ꓟ ꓖꓳ ꓟ ꓔꓯ ꓓꓵꓽ ꓠꓹ ꓟ ꓝꓴꓸ ꓠꓹ ꓟ ꓐꓱ ꓶ ꓙꓲ ꓙꓲ ꓫꓬꓼ ꓒꓴ ꓢꓲ ꓠꓬꓲ ꓣꓴ ꓠ ꓗꓹ ꓡꓳ꓿ ꓮꓽ ꓘꓶꓸ ꓗꓳꓹˍ ꓟ ꓟꓲ ꓠꓯ ꓔꓯ ꓧꓶꓽ ꓚꓱ ꓔꓯ ꓓꓵꓽ ꓘꓽ ꓡꓰ ꓢꓲ ꓡꓰ ꓣꓳ ꓟꓶ ꓓꓻˍ ꓡꓳ꓿ ꓕꓱ ꓟ ꓡꓰ ꓐꓰ ꓣꓳ ꓤꓲ ꓗꓪ ꓮꓽ ꓘꓶꓸ ꓒꓵꓽˍ ꓟ ꓠꓬ ꓢ ꓢ ꓡꓰ ꓪ ꓟꓽ ꓓ꓿ ꓪꓯ-ꓡꓲ ꓐꓰ ꓐꓯˍ ꓟ ꓒꓵꓽ ꓗ ꓙꓳˍ ꓟ ꓮꓽ ꓘꓶꓸ ꓒꓵꓽˍ ꓟ ꓔꓯ ꓠꓬ ꓢ ꓟ ꓘꓳꓽ ꓠꓯꓸ ꓘꓴꓽ ꓗꓪ ꓡꓰ ꓣꓳ ꓪ ꓓꓻˍ ꓡꓳ꓿ ꓬꓲ ꓔꓯ ꓠꓬ ꓮꓽ ꓘꓶꓸ ꓢ ꓟ ꓘꓳꓽ ꓠꓯꓸ ꓘꓴꓽ ꓗꓪ ꓡꓰ ꓕꓱ ꓕꓸ ꓖꓶˍ ꓡꓳ꓿ ꓪꓴ-ꓢ ꓠꓬ ꓬꓲ ꓕꓱ ꓡꓱ ꓚꓰꓼ ꓔ ꓟ ꓥ ꓡꓳ꓿ ꓮꓸ ꓫꓵ ꓥ ꓟꓲ ꓒꓵꓽˍ ꓟ ꓒꓵꓽ ꓧꓳꓸ ꓥ ꓟ ꓜꓲꓻˍ ꓟ ꓔꓯ ꓠꓬ ꓮꓽ ꓘꓶꓸ ꓢ ꓗꓪ ꓮꓽ ꓘꓶꓸ ꓚꓰꓼ ꓗꓪ ꓮꓽ ꓘꓶꓸ ꓩꓴˍ ꓗꓪ ꓡꓰ ꓬꓲ ꓠꓬ ꓚꓵ ꓔ ꓡꓳ꓿ ꓢ ꓔ ꓡꓳ꓿ ꓖꓳ ꓡꓱ ꓠꓬꓲ ꓟꓲ ꓠꓯ ꓕꓱ ꓟ ꓗꓪ ꓞꓳ ꓙꓳˍ ꓟ ꓦꓬꓼ ꓠꓬꓲ ꓗꓪ ꓒꓵꓽ ꓓꓰ ꓡꓰˍ ꓟ ꓥ ꓟ ꓠꓱ ꓠꓲꓹ ꓙꓵꓻ ꓠꓲꓹ ꓕꓱ ꓡꓱ ꓫꓵꓽ ꓔꓯ ꓥ ꓟꓲ ꓮꓽ ꓘꓶꓸ ꓫꓸ ꓟ ꓗꓪ ꓬꓲ ꓠꓬ ꓚꓵ ꓦ ꓔ ꓟ ꓑꓶꓸ ꓓꓴ ꓣꓳ ꓠꓬ ꓖꓳ ꓟ ꓔꓯ ꓟꓶ ꓡꓰ ꓕꓯ ꓖꓳ ꓟ ꓔꓯ ꓫꓬꓼ ꓩꓴ ꓠ ꓗꓹ ꓡꓳ ꓐꓯˍ ꓟ ꓣꓳ ꓔꓯ ꓟꓸ ꓟꓬꓱꓽ ꓗꓪ ꓐꓰ ꓣꓳ ꓔꓯ ꓟꓶ ꓖꓶ ꓡ ꓡꓳ꓿ ꓢꓲ ꓒꓽ ꓬꓰ-ꓢꓴ ꓠꓬ ꓝꓲ ꓓꓴ ꓐꓴ ꓔꓯ ꓠꓴ ꓪꓽ ꓠꓬ ꓫꓸ ꓙꓵˍ ꓥꓳ꓿ ꓥꓪ ꓟꓬꓱꓽ ꓗꓪ ꓐꓰ ꓠꓴ ꓪꓽ ꓠꓬ ꓢꓴ ꓡꓲ ꓠꓴ ꓔꓯ ꓤꓲ ꓡ ꓥꓳ꓿ ꓙꓵꓻ ꓠꓲꓹ ꓐꓱ ꓠꓴ ꓠꓬ ꓠꓲꓹ ꓢꓸ ꓟꓬ ꓢꓸ ꓗꓷ ꓡꓰˍ ꓥꓳ ꓐꓰ ꓐꓯ ꓔ ꓡꓳ꓿ ꓖꓳ ꓡꓱ ꓐꓯ ꓥ ꓟꓲ ꓜꓲꓽ ꓘꓪ ꓠꓬ ꓠꓴ ꓪꓽ ꓚꓱꓹ ꓟꓶˍ ꓡꓳ ꓐꓰ ꓢꓲ ꓒꓽ ꓬꓰ-ꓢꓴ ꓥ ꓟꓲ ꓪꓵꓼ ꓘꓶꓽ ꓖꓶ ꓔ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓟꓲ ꓠꓯ ꓕꓱ ꓟ ꓗꓪ ꓞꓳ ꓙꓳˍ ꓟ ꓦꓬꓼ ꓠꓬꓲ ꓗꓪ ꓫꓸ ꓓꓰ ꓡꓰˍ ꓟ ꓠꓬ ꓒꓵꓽ ꓓꓰ ꓡꓰˍ ꓟ ꓥ ꓡꓳ꓿ ꓒꓵꓽ ꓓꓰ ꓡꓰˍ ꓟ ꓠꓬ ꓫꓸ ꓓꓰ ꓡꓰˍ ꓟ ꓥ ꓡꓳ꓿ ꓖꓳ ꓡꓱ ꓠꓬꓲ ꓒꓵꓽˍ ꓟ ꓖꓳ ꓟ ꓔꓯ ꓠꓬ ꓣꓳ ꓠꓬ ꓢ ꓢ ꓠꓬ ꓪ ꓟꓽ ꓓ ꓫꓬꓼ ꓛꓱꓼ ꓠ ꓗꓹ ꓡꓳ꓿ ꓣꓳ ꓒꓴ ꓫꓵ ꓔꓯ ꓡꓰ ꓐꓯ ꓫꓵ ꓟꓽ ꓥ꓿ ꓮꓸ ꓫꓵ ꓔꓯ ꓥ ꓚꓵ ꓚꓵ ꓟꓲ ꓠꓯ ꓕꓱ ꓟ ꓗꓪ ꓒꓵꓽ ꓓꓰ ꓡꓰˍ ꓟ ꓠꓬ ꓙꓵꓻ ꓠꓲꓹ ꓠꓱꓽ ꓠꓲꓹ ꓥ ꓡꓳ꓿ ꓮ ꓡꓲꓳ ꓐꓯ ꓠꓬ ꓣꓳ ꓧꓪꓽ ꓗꓳ ꓓꓱ ꓔꓯ ꓫꓬꓼ ꓪꓽ ꓖꓶ ꓔꓬ ꓟ ꓠꓬ ꓦ ꓥ ꓡꓳ꓿ ꓦ ꓕꓱ ꓟ ꓔꓯ ꓫꓬꓼ ꓪꓽ ꓖꓶ ꓔꓬ ꓟ ꓠꓬ ꓙꓵꓻ ꓠꓲꓹ ꓗꓪ ꓐꓰ ꓪꓴ-ꓢ ꓔꓯ ꓠꓳꓼ ꓞꓹ ꓠꓹ ꓟ ꓥ ꓡꓳ꓿ ꓖꓳ ꓡꓱ ꓠꓬꓲ ꓮꓽ ꓘꓶꓸ ꓒꓵꓽˍ ꓟ ꓙꓵꓻ ꓠꓲꓹ ꓕꓱ ꓟ ꓒꓴ ꓫꓵ ꓕꓯꓽ ꓢꓲ ꓒꓵꓽˍ ꓟ ꓣꓴ ꓢ ꓟ ꓫꓵ ꓕꓯꓽ ꓢꓲ ꓒꓵꓽˍ ꓟ ꓙꓵꓻ ꓠꓲꓹ ꓕꓱ ꓟ ꓔꓯ ꓠꓬ ꓠꓲꓽ ꓞ ꓓꓯꓼ ꓠꓬ ꓮ ꓕꓯ ꓥ ꓟꓲ ꓬꓲ ꓠꓬ ꓗꓳꓽ ꓒꓬꓹ ꓔꓬ ꓡꓳ꓿ ꓐꓬ ꓡꓰ ꓠꓹ ꓟ꓾ ꓛꓵꓽ ꓡꓰ ꓠꓹ ꓟ꓾ ꓟꓶꓽ ꓡꓰ ꓠꓹ ꓟ꓾ ꓮꓽ ꓠꓯꓸ ꓠꓯꓸ ꓗꓪ ꓚꓵ ꓡꓰ ꓠꓹ ꓟ꓾ ꓣꓳ ꓟꓽ ꓟꓶ ꓠꓹ ꓟ ꓙꓵꓻ ꓠꓲꓹ ꓕꓱ ꓟ ꓔꓯ ꓬꓲ ꓠꓬ ꓓꓶꓽ ꓔꓬ ꓡꓳ꓿ ꓓꓶꓽ ꓧꓪꓸ ꓡꓰ ꓠ ꓞꓲ ꓣꓳ ꓠꓯꓸ ꓘꓳ ꓗꓪ ꓬꓲ ꓠꓬ ꓫꓬꓼ ꓕꓱꓼ ꓔꓬ ꓡꓳ꓿ ꓖꓳ ꓡꓱ ꓠꓬꓲ ꓣꓳ ꓠꓬ ꓣꓳ ꓒꓵꓽ ꓶ ꓒꓵꓽ ꓧꓳꓸ ꓕꓱ ꓟ ꓔꓯ ꓠꓬ ꓚꓵ ꓚꓵ ꓢ ꓔ ꓠ ꓗꓹ ꓡꓳ꓿ ꓮ ꓡꓲ ꓫꓵꓽ ꓠꓲꓹ ꓞꓹ ꓟꓬ ꓞꓹ ꓔꓳꓹ ꓜꓳꓽˍ ꓥ ꓟꓲ ꓟꓲ ꓠꓯ ꓕꓱ ꓟ ꓗꓪ ꓮ ꓡꓲ ꓫꓵꓽ ꓫꓬꓼ ꓐꓽ ꓪꓴꓽ ꓧꓶ ꓓꓴ ꓔꓳꓹ ꓜꓳꓽˍ ꓥ ꓟꓲ ꓙꓲ ꓠꓲꓹ ꓕꓱ ꓟ ꓒꓵꓽ ꓶ ꓧꓳꓹ ꓕꓱ ꓟ ꓔꓯ ꓕꓶꓻ ꓕꓶꓻ ꓞꓹ ꓞꓹ ꓡꓰ ꓣꓴ ꓔ ꓥꓳ ꓐꓯ ꓠꓬ ꓣꓳ ꓠꓬ ꓬꓲ ꓟꓶꓽ ꓕꓯ ꓕꓱ ꓟ ꓠꓬ ꓣꓳ ꓐꓳ ꓶ ꓗꓷ ꓡꓰˍ ꓡꓳ꓿ ꓫꓵꓽ ꓔꓯ ꓮꓸ ꓔꓳꓸ ꓗꓪ ꓐꓰ ꓚꓬꓸ ꓟ ꓡꓰ ꓐꓰ ꓣꓳ ꓙꓵꓻ ꓠꓲꓹ ꓔꓯ ꓥ ꓟꓲ ꓢꓸ ꓙꓵ ꓟꓶ ꓙꓵ ꓟ ꓮꓸ ꓔꓳꓸ ꓗꓪ ꓐꓰ ꓚꓬꓸ ꓠ ꓗꓹ ꓡꓳ꓿ ꓖꓳ ꓡꓱ ꓫꓵꓻ ꓔꓯ ꓚꓬꓸ ꓕꓯ ꓫꓵꓻ ꓟꓽ ꓥ ꓟ ꓬꓲ ꓟꓲꓽ ꓢꓲꓹ ꓛꓲ ꓢꓲꓹ ꓟꓲ ꓮꓽ ꓙꓵ ꓠꓬ ꓐ ꓬꓰˍ ꓟ ꓚꓬꓼ ꓬꓰˍ ꓟ ꓡꓰ ꓐꓰ ꓣꓳ ꓤꓲ ꓗꓪ ꓣꓳ ꓙꓵꓻ ꓠꓲꓹ ꓔꓯ ꓮꓸ ꓔꓳꓸ ꓗꓪ ꓐꓰ ꓚꓬꓸ ꓡ ꓕꓯ ꓣꓳ ꓠꓬ ꓙꓵꓻ ꓠꓲꓹ ꓐꓰ ꓟꓽ ꓪꓽ ꓟ ꓠꓲꓸ ꓐꓯ ꓠꓱ ꓠꓲꓹ ꓕꓱ ꓟ ꓒꓵꓽ ꓶ ꓕꓱ ꓟ ꓗꓪ ꓐꓰ ꓟꓽ ꓪꓽ ꓟ ꓮꓽ ꓙꓵ ꓠꓬ ꓙꓬ ꓬꓰˍ ꓥꓳ꓿ ꓖꓳ ꓡꓱ ꓠꓬꓲ ꓣꓳ ꓬꓳꓸ ꓚꓰꓼˍ ꓟ ꓠꓬ ꓮ ꓕꓯ ꓥ ꓟꓲ ꓚꓲ ꓚꓲꓸ ꓟꓽ ꓖꓶ꓾ ꓮ ꓕꓯ ꓥ ꓟꓲ ꓣꓳ ꓟꓽ ꓡꓳ ꓒꓰ ꓒꓰ ꓐꓰ ꓫꓵꓻ ꓗꓪ ꓞꓲ ꓜꓲꓽ ꓘꓴ ꓠꓹ ꓟ ꓐꓱ ꓶ ꓢꓲ ꓒꓽ ꓬꓰ-ꓢꓴ ꓬꓲ ꓠꓬ ꓣꓳ ꓔꓯ ꓕꓵꓼ ꓪ ꓖꓶ ꓔ ꓟ ꓥ ꓡꓳ꓿ ꓖꓳ ꓡꓱ ꓠꓬꓲ ꓙꓲ ꓙꓽ ꓠꓬꓲ ꓙꓽ ꓐꓳ ꓒꓵꓽˍ ꓟ ꓒꓵꓽ ꓓꓰ ꓡꓰˍ ꓟ ꓙꓵꓻ ꓠꓲꓹ ꓒꓴ ꓫꓵꓻ ꓕꓯꓽ ꓢꓲ ꓗꓪ ꓒꓵꓽ ꓓꓰ ꓡꓰˍ ꓟ ꓙꓵꓻ ꓠꓲꓹ ꓠꓱ ꓠꓲꓹ ꓕꓱ ꓟ ꓔꓯ ꓪꓳꓼ ꓔ ꓢꓲ ꓠꓬꓲ ꓪꓴ-ꓢ ꓐꓰ ꓞꓳ ꓜꓳꓽ ꓙꓰ ꓡꓯ ꓫꓵꓻ ꓗꓪ ꓞꓲ ꓜꓲꓽ ꓘꓴ ꓠꓹ ꓟ ꓐꓱ ꓶ ꓥ ꓟꓲ ꓫꓬꓼ ꓪ ꓓꓰꓽ ꓡꓯ ꓢ ꓟꓳ꓿